ꓮꓽ ꓚꓵ ꓢꓶ ꓧꓪ ꓧꓪ ꓣꓳ ꓢꓰꓸ ꓔꓬ ꓟ ꓕꓲ ꓣꓳ ꓡꓱ ꓗꓪ ꓫꓸ ꓓꓴ ꓠꓲꓹ ꓟ ꓫꓸ ꓓꓴ ꓥ ꓟꓲ ꓒꓴ ꓫꓵ ꓫꓸ ꓓꓴ ꓥ ꓟꓲ ꓠꓲꓹ ꓠꓴ ꓢꓴ ꓐꓯ ꓐꓰ ꓦ ꓡꓰ ꓘꓳ ꓠꓹ ꓟ ꓕꓱ ꓡꓱ ꓫꓸ ꓓꓴ ꓮꓽ ꓟꓬꓹ ꓫꓵ ꓓꓳ ꓜꓳꓽ ꓡ ꓟ ꓥꓳ꓿ ꓕꓱ ꓡꓱ ꓫꓸ ꓓꓴ ꓗꓪ ꓐꓰ ꓓꓳ ꓜꓳꓽ ꓡ ꓕꓯ ꓢꓲ ꓫꓬ ꓕꓳ ꓶ ꓝꓲ ꓗꓪ ꓐꓰ ꓢꓰꓼ ꓪꓽ ꓣꓳ ꓠꓹ ꓔ ꓡꓳ꓿ ꓗꓪ ꓟ ꓑꓶꓸ ꓓꓴ ꓣꓳ ꓦ ꓢꓰꓼ ꓟꓶ ꓠꓹ ꓟ ꓫꓬ ꓕꓳ ꓶ ꓝꓲ ꓔꓯ ꓐꓰ ꓟ ꓖꓶ ꓡ ꓥꓳ꓿ ꓒꓲ-ꓡꓲ-ꓑꓲ ꓕꓳ ꓶ 4 ꓕꓱ 13 ꓝꓲ ꓗꓪ ꓥꓪ ꓔꓯ ꓢꓰꓼ ꓧꓳꓽ ꓖꓶ ꓡ ꓢꓴ ꓗꓪ ꓐꓰ ꓮꓸ ꓫꓵ ꓟꓲ ꓥꓪ ꓬꓰ ꓐ ꓡ ꓡꓳ꓿ ꓛꓲ ꓗ ꓐꓰ ꓟꓸ ꓕꓳ ꓶ 31 ꓕꓱ 6 ꓝꓲ ꓗꓪ ꓠꓴ ꓪꓽ ꓠꓬ ꓠꓲꓹ ꓪꓴꓽ ꓪꓴꓽ ꓬꓲ ꓬꓲ ꓪꓽ ꓔꓯ ꓕꓽ ꓙꓳ꓿ ꓮ ꓡꓲꓳ ꓐꓰ ꓠꓬ ꓠꓴ ꓪꓽ ꓪꓴ-ꓢ ꓬꓲ ꓚꓲ ꓛꓬ ꓠꓬ ꓠꓴ ꓪꓽ ꓔꓯ ꓛꓳ ꓙꓲ ꓢꓲ ꓔ ꓙ ꓡ ꓥꓳ꓿ ꓬꓲ ꓠꓬ ꓠꓴ ꓪꓽ ꓔꓯ ꓟꓽ ꓡꓳ ꓒꓲ ꓐꓰ ꓗꓷ ꓡꓳ꓿ ꓓꓳ ꓙꓲ ꓕꓳ ꓶ 15 ꓕꓱ 2 ꓝꓲ ꓗꓪ ꓪꓴ-ꓢ ꓠꓬ ꓥꓪ ꓢꓰꓼ ꓪꓽ ꓐꓰ ꓥꓪ ꓟꓴꓽ ꓖꓪ ꓥ ꓡꓳ꓿ ꓬꓲ ꓠꓬ ꓥꓪ ꓚꓱꓹ ꓟꓶ ꓓꓴ ꓒꓬꓱꓼ ꓡꓺꓳ꓿ ꓬꓲ ꓠꓬ ꓥꓪ ꓪꓴ-ꓢ ꓥ ꓠꓬꓲ ꓬꓲ ꓔꓯ ꓫꓱ ꓗꓷ ꓥꓳ꓿ ꓥꓪ ꓒꓴꓽ ꓒ ꓐꓴ ꓪꓴ-ꓢ ꓥ ꓠꓬꓲ ꓬꓲ ꓔꓯ ꓓꓳꓹ ꓟꓴˍ ꓥꓳ꓿ ꓬꓲ-ꓩꓴ-ꓢꓳ ꓕꓳ ꓶ 6 ꓕꓱ 10 ꓝꓲ ꓗꓪ ꓡꓳꓹ ꓬꓰˍ ꓟ ꓕꓲ ꓤꓶꓻ ꓠꓬ ꓢꓲ ꓒꓽ ꓬꓲ ꓪꓽ ꓠꓬꓲˍ ꓟ ꓢꓰꓼ ꓠꓯꓸꓼ ꓗꓪ ꓠꓴ ꓪꓽ ꓢꓰꓼ ꓙꓳ ꓔꓬ꓿ ꓛꓲ ꓗ ꓐꓰ ꓟꓸ ꓕꓳ ꓶ 20 ꓕꓱ 4 ꓝꓲ ꓗꓪ ꓮ ꓡꓲꓳ ꓐꓰ ꓠꓬ ꓠꓴ ꓪꓽ ꓪꓴ-ꓢ ꓠꓽ ꓠꓴ ꓪꓽ ꓔꓯ ꓛꓳ ꓙꓰ ꓢꓲ ꓠꓴ ꓪꓽ ꓔꓯ ꓓꓶꓽ ꓙꓽ ꓢꓲ ꓠꓬꓲ ꓧꓪꓸ ꓡꓰ ꓝꓲˍ ꓥꓳ ꓐꓰ ꓐꓰ ꓗꓷ ꓝꓲ꓿ ꓬꓳ-ꓫꓲ ꓕꓳ ꓶ 1 ꓕꓱ 9 ꓝꓲ ꓗꓪ ꓥꓪ ꓡꓰ ꓕꓳ ꓪꓽ ꓖꓶ ꓗꓷ ꓟ ꓡꓰ ꓐꓰ ꓠꓲꓹ ꓪꓴꓽ ꓪꓴꓽ ꓡꓰ ꓬꓰ ꓮꓸ ꓫꓵ ꓔꓯ ꓟꓲ ꓕꓽ ꓙꓳ ꓠꓲꓹ ꓟ ꓕꓽ ꓣꓳ꓿ ꓮ ꓡꓲꓳ ꓐꓰ ꓠꓬ ꓠꓴ ꓪꓴ-ꓢ ꓥꓪ ꓠꓬ ꓠꓴ ꓮ ꓡꓲ ꓗꓪ ꓙꓰˍ ꓟꓲ ꓠꓴ ꓐꓰ ꓕꓲ ꓪꓺꓼ ꓔꓬ ꓥꓳ ꓐꓯˍ ꓡꓳ꓿ 2 ꓕꓲ-ꓟꓳ-ꓕꓲ-ꓪꓴ ꓕꓳ ꓶ 1 ꓕꓱ 7 ꓝꓲ ꓗꓪ ꓮ ꓡꓲꓳ ꓐꓰ ꓠꓬ ꓪꓴ-ꓢ ꓡꓰ ꓣꓳ ꓔꓯ ꓙꓳ ꓠꓲꓹ ꓖꓶ ꓔ ꓟ ꓟꓽ ꓥ꓿ ꓪꓽ ꓠꓬꓲˍ ꓟ ꓐꓰ ꓠꓴ ꓠꓲꓹ ꓐꓰ ꓚꓲ ꓛꓬ ꓔꓯ ꓙꓲ ꓐ ꓡ ꓟ ꓖꓶ ꓔ ꓟ ꓥ ꓡꓳ꓿ ꓟꓴꓽ ꓗꓪ ꓕꓳ ꓶ 31 ꓕꓱ 24 ꓝꓲ ꓗꓪ ꓪꓴ-ꓢ ꓔꓯ ꓥꓳ ꓡꓳꓸ ꓢꓴ ꓐꓴ ꓠꓲꓹ ꓪꓴꓽ ꓪꓴꓽ ꓐꓰ ꓔꓬ ꓠꓲꓹ ꓟ ꓕꓽ ꓣꓳ꓿ 2 ꓘꓳ-ꓡꓲ-ꓕꓴ ꓕꓳ ꓶ 12 ꓕꓱ 9 ꓝꓲ ꓗꓪ ꓖꓳ ꓡꓱ ꓥ ꓟꓲ ꓬꓲ ꓡꓰ ꓥꓪ ꓔꓯ ꓥꓪ ꓣꓱꓽ ꓛꓰ ꓠꓬ ꓠꓴ ꓐꓱ ꓶ ꓡꓳꓼˍ ꓥꓳ꓿ ꓮ ꓡꓲꓳ ꓐꓰ ꓠꓬ ꓥꓪ ꓪꓽ ꓠꓬꓲˍ ꓟ ꓠꓬ ꓢꓰꓼ ꓐꓹ ꓟ ꓠꓯꓸꓼ ꓗꓪ ꓟꓳꓸ ꓖꓶ ꓓꓳ ꓡ ꓥꓳ ꓐꓰ ꓐꓯ ꓖꓶ ꓡꓳ꓿ ꓖꓳ ꓡꓱ ꓠꓬꓲ ꓙꓲ-ꓢꓴ ꓪꓽ ꓠꓬꓲˍ ꓟ ꓥꓪ ꓠꓯꓸꓼ ꓗꓪ ꓙꓳ ꓔꓬ ꓝꓲ ꓠꓹ ꓟ ꓥꓪ ꓢꓰꓼ ꓐꓹ ꓟ ꓔꓯ ꓟꓳꓸ ꓟꓬꓽ ꓠꓬꓲ ꓠꓲꓹ ꓒꓴ ꓢꓲ ꓪ ꓜꓲ ꓘꓶꓽ ꓘꓹ ꓥꓳ꓿ ꓬꓳ-ꓦ ꓕꓳ ꓶ 16 ꓕꓱ 33 ꓝꓲ ꓗꓪ ꓠꓴ ꓪꓽ ꓔꓯ ꓥꓪ ꓠꓯꓸꓼ ꓗꓪ ꓢꓲ ꓡꓲ ꓟ ꓟꓶ ꓝꓲ ꓠꓹ ꓟ ꓥꓪ ꓡꓰ ꓠꓴ ꓪꓽ ꓔꓯ ꓕꓱ ꓟꓬ ꓫꓵꓽ ꓐꓯ ꓖꓶˍ ꓟ ꓥ ꓡꓳ꓿ ꓟꓲ ꓠꓯ ꓗꓪ ꓠꓴ ꓪꓽ ꓠꓬ ꓫꓸ ꓙꓵˍ ꓟ ꓔꓳꓹ ꓜꓳꓽˍ ꓥꓳ꓿ ꓖꓳ ꓡꓱ ꓥ ꓟꓲ ꓠꓴ ꓪꓽ ꓠꓲꓹ ꓪꓴꓽ ꓪꓴꓽ ꓡꓰ ꓔꓬ꓿ ꓮ ꓡꓲꓳ ꓐꓯ ꓠꓬ ꓥꓪ ꓡꓰ ꓟꓲ ꓠꓯ ꓔꓯ ꓧꓪꓸ ꓡꓰꓳ ꓐꓯˍ ꓡꓳ꓿ ꓟ-ꓕꓲ ꓕꓳ ꓶ 6 ꓕꓱ 33 ꓝꓲ ꓗꓪ ꓠꓴ ꓪꓽ ꓠꓽ ꓪꓴ-ꓢ ꓗꓴꓷꓼ ꓐꓰ ꓬꓲ ꓙꓵꓻ ꓫꓬꓹ ꓟ ꓔꓯ ꓧꓶꓹ ꓕꓯ ꓧꓪ꓿ ꓖꓳ ꓡꓱ ꓠꓬ ꓕꓱ ꓟꓬ ꓟ ꓮꓽ ꓙꓵ ꓠꓴ ꓪꓽ ꓔꓯ ꓖꓶ ꓡ ꓥꓳ꓿ ꓦꓲ-ꓐꓱ-ꓣꓴ ꓕꓳ ꓶ 11 ꓕꓱ 6 ꓝꓲ ꓗꓪ ꓙꓵꓻ ꓠꓲꓹ ꓟꓽ ꓙꓳ ꓙꓳ ꓪꓴ-ꓢ ꓔꓯ ꓠꓲꓹ ꓒꓵꓽ ꓡꓰ ꓝꓲ ꓟꓽ ꓐ ꓡ꓿ ꓮ ꓡꓲꓳ ꓐꓰ ꓠꓬ ꓪꓴ-ꓢ ꓔꓯ ꓕꓲ ꓡ ꓢꓴ ꓠꓬ ꓪꓴ-ꓢ ꓙꓳ ꓔꓬ ꓟ ꓐꓰ ꓬꓲ ꓔꓯ ꓧꓪ ꓢꓴ ꓔꓯ ꓡꓲ ꓫꓴ ꓖꓶ ꓢꓴ ꓥ ꓟ ꓙꓵꓻ ꓠꓽ ꓗ ꓡꓳ꓿ ꓠꓽ ꓠꓽ ꓘꓳ ꓣꓴ ꓢ ꓮꓽ ꓙꓵ ꓔꓯ ꓮꓽ ꓘꓶꓻ ꓫꓸ ꓟꓳ꓿ ꓐꓰ ꓡꓴ ꓬꓰ ꓟ ꓫꓬꓼ ꓕꓳ ꓞꓲ ꓗꓪ ꓐꓰ ꓦ ꓢꓲ ꓪꓽ ꓣꓳ ꓓꓴ ꓬꓲ ꓡꓯ ꓮꓽ ꓙꓵ ꓢꓲ ꓧꓪ ꓧꓪ꓿